ꓮꓽ ꓙꓵ ꓢꓴ ꓧꓪ ꓧꓪ꓿ ꓠꓬꓲ ꓟꓲ ꓪꓴ-ꓢ ꓡꓰ ꓡꓳꓹ ꓙˍ ꓟ ꓑꓶꓸ ꓓꓴ ꓣꓳ ꓮꓽ ꓙꓵ ꓢꓴ ꓕꓱ ꓡꓱ ꓧꓪ ꓧꓪ ꓐꓰ ꓢꓯꓸ ꓔꓬ ꓪ ꓢꓲ ꓜꓲ ꓡꓯꓽ ꓘꓳ ꓟꓶˍ ꓟ ꓥ ꓪ꓿ ꓮ ꓡꓲꓳ ꓐꓯ ꓠꓬ ꓣꓳ ꓕꓱ ꓡꓱ ꓟꓽ ꓢꓯꓸ ꓔꓬ ꓚꓬꓼ ꓐꓯ ꓕꓱ ꓗꓪ ꓜꓲ ꓟꓽ ꓪ꓾ ꓟꓴꓽ ꓖꓪ ꓖꓪ ꓟꓽ ꓪ꓾ ꓟꓸ ꓟꓲ ꓟꓵ ꓔꓬ ꓚꓬꓼ ꓐꓯ ꓡꓱꓼ ꓜꓴ ꓔꓬ ꓚꓬꓼ ꓐꓯ ꓕꓱ ꓗꓪ ꓶ ꓫꓱꓸ ꓖꓶ ꓟꓽ ꓪ꓾ ꓛꓳꓽ ꓒꓯꓹ ꓖꓶ ꓟꓳꓻ ꓧꓳꓹ ꓪ ꓟꓽ ꓓ꓿ ꓖꓳ ꓡꓱ ꓥ ꓟꓲ ꓪꓴ-ꓢ ꓡꓰ ꓣꓳ ꓔꓯ ꓦꓬꓼ ꓙꓳ ꓠꓬꓲ ꓙꓳ ꓝꓲ ꓢꓲ ꓠꓬꓲ ꓟꓽ ꓫꓵ ꓟꓽ ꓠ ꓢꓯꓸ ꓔꓬ ꓝꓲ ꓪꓴ-ꓢ ꓡꓰ ꓕꓱ ꓡꓱ ꓬꓰ ꓙˍ ꓟ ꓑꓶꓸ ꓓꓴ ꓠꓬꓲꓸ ꓟꓲ ꓣꓳ ꓬꓲ ꓔꓯ ꓫꓱꓸ ꓖꓶˍ ꓟ ꓥ ꓟꓲ ꓜꓳꓽ ꓟꓽ ꓜꓳꓽ ꓟ ꓠꓬ ꓖꓳ ꓢ ꓛꓬ ꓪꓴ-ꓢ ꓔꓯ ꓠꓲꓹ ꓠꓴˍ ꓟ ꓠꓲꓹ ꓟ ꓗꓪ ꓚꓳꓸ ꓠꓲ ꓕꓱ ꓡꓱ ꓫꓱꓸ ꓖꓶ ꓡ ꓕꓯ ꓘꓶꓸ ꓠꓲꓹ ꓪꓴꓽ ꓪꓴꓽ ꓔꓲ ꓫꓱꓸ ꓖꓶ ꓗꓹ ꓡ ꓕꓽ ꓘꓶꓸ ꓗꓹ ꓛꓲ ꓥ꓿ ꓮ ꓡꓲꓳ ꓐꓯ ꓠꓬ ꓫꓸ ꓔꓳ ꓔꓳ ꓔ ꓓꓴ ꓟ ꓖꓶ ꓫꓬꓼ ꓝꓲ ꓢꓲ ꓠꓲ ꓪꓴ-ꓢ ꓐꓱ ꓶ ꓢꓲ ꓒꓽ ꓐꓱ ꓶ ꓠꓬ ꓠꓲꓹ ꓪꓴꓽ ꓪꓴꓽ ꓡꓰ ꓪꓴ-ꓢ ꓟꓲ ꓔꓯ ꓬꓲ ꓟꓲ ꓓꓳꓽ ꓔꓯ ꓛꓵꓽ ꓔꓳ ꓢꓴ ꓣꓳ ꓬꓰ ꓠꓹ ꓟ ꓟꓲ ꓮꓽ ꓘꓶꓸ ꓡꓯꓼ ꓫꓵ ꓢꓯꓼ ꓕꓵꓼ ꓓꓴ ꓬꓰ ꓡꓯ ꓐꓯ ꓠꓴ ꓟ ꓥ ꓪꓽ ꓘꓶꓸ ꓜꓳ ꓥ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓢ-ꓓꓯ ꓠꓲꓽ ꓪ ꓔꓲ ꓢ-ꓓꓯ ꓬꓲ ꓫꓱꓹ ꓔꓯ ꓟꓳꓸ ꓙꓻ ꓡꓯꓽ ꓘꓳ ꓖꓰ ꓓꓴ ꓥ ꓪ꓿ ꓢ-ꓓꓯ ꓬꓲ ꓫꓱꓹ ꓠꓬ ꓡꓰ ꓗꓹ ꓐꓷ ꓥ ꓐꓯˍ ꓟ ꓗꓪ ꓐꓰ ꓢꓲꓽ ꓫꓬ ꓕꓳ ꓶ ꓗꓪ ꓡꓳꓸ ꓠꓬ ꓕꓯ ꓬꓳ-ꓐꓲ ꓕꓳ ꓶ 1 ꓕꓱ 6 ꓝꓲꓸ 7 ꓝꓲꓸ ꓗꓪ ꓡꓳꓸ ꓟꓳꓻ ꓓꓻˍ ꓡꓳ꓿ ꓬꓳ-ꓐꓲ 1 ꓕꓱ 6 ꓝꓲꓸ 7 ꓝꓲꓸ꓿ ꓕꓲ ꓠꓬꓲ ꓙꓳˍ ꓠꓬ ꓪꓴ-ꓢ ꓤ ꓐꓴ ꓬꓲ-ꓧꓳꓽ-ꓧꓪꓽ ꓟꓲꓽ ꓙꓬ ꓗꓪ ꓡꓻˍ ꓕꓯ ꓢ-ꓓꓯˍ ꓟꓲ ꓬꓲ ꓪꓽ ꓔꓯ ꓛꓳ ꓡ ꓡꓳ꓿ ꓬꓲ-ꓧꓳꓽ-ꓧꓪꓽ ꓡꓰ ꓢ-ꓓꓯ ꓔꓯ ꓠꓴ ꓮ ꓡꓲ ꓗꓪ ꓐꓰ ꓡꓻˍ ꓡ ꓐꓯˍ ꓕꓯ ꓢ-ꓓꓯ ꓡꓰ ꓥꓪ ꓠꓬ ꓟꓲ ꓠꓯ ꓔꓯ ꓚꓳ ꓖꓴ ꓡꓰ ꓢꓲ ꓕꓱ ꓗꓪ ꓛꓲ ꓡ ꓟ ꓥꓳ ꓐꓯˍ ꓡꓳ꓿ ꓕꓱ ꓗꓪ ꓐꓯ ꓠꓲꓹ ꓫꓵˍ ꓟ ꓠꓬ ꓢ-ꓓꓯ ꓬꓲ ꓫꓱꓹ ꓠꓬ ꓮ ꓡꓲ ꓗꓹ ꓪ ꓫꓵꓽ ꓬꓲ ꓫꓱꓹ ꓙꓳˍ ꓐꓷ ꓥ ꓐꓯ ꓕꓯ ꓠꓬ ꓡ ꓞꓳ ꓔꓯ ꓐꓬ ꓡꓰ ꓠꓹ ꓟ ꓚꓳ ꓡꓳ ꓤ ꓚꓳ ꓡꓳ ꓟꓲ ꓠꓯ ꓕꓲ ꓢꓶꓽ ꓠꓯꓸꓼ ꓗꓪ ꓚꓳ ꓚꓳ ꓢꓲ ꓠꓲ ꓧꓪ ꓚꓳ ꓔꓬ ꓟ ꓬꓲ ꓫꓱꓹ ꓙꓳˍ ꓐꓷ꓿ ꓪꓴ-ꓢ ꓤ ꓐꓴ ꓠꓬ ꓖꓪ ꓙꓱ ꓜꓲꓼ ꓓꓴ ꓙꓳˍ ꓢꓲ ꓖꓳ ꓗꓪ ꓖꓪ ꓙꓱ ꓗꓪ ꓙꓰˍ ꓕꓯ ꓢ-ꓓꓯ ꓥ ꓟꓲ ꓖꓳ ꓗꓪ ꓙꓰ ꓢꓲ ꓠꓲ ꓖꓳ ꓗꓪ ꓚꓳ ꓛꓲ ꓪ꓿ ꓪꓴ-ꓢ ꓡꓰ ꓐꓯ ꓠꓬ ꓠꓴ ꓮꓸ ꓫꓵ ꓧꓪ ꓚꓳ ꓥ ꓐꓯ ꓕꓯ ꓥ ꓠꓽ ꓠꓲ ꓕꓲ ꓟꓲ ꓠꓯ ꓡꓱꓸꓼ ꓔꓯ ꓚꓳ ꓚꓳ ꓢꓲ ꓠꓲ ꓕꓱ ꓗꓪ ꓚꓳ ꓛꓲ ꓡ ꓟ ꓥꓳ ꓕꓱ ꓡꓱ ꓐꓯ ꓖꓶˍ ꓥ꓿ ꓬꓳ-ꓐꓲ ꓕꓳ ꓶ ꓠꓯꓸꓼ ꓗꓪ ꓖꓳ ꓕꓯ ꓪꓴ-ꓢ ꓡꓰ ꓐꓯ ꓠꓬ ꓠꓴ ꓠꓬ ꓥꓪ ꓤ ꓬꓳ-ꓐꓲ ꓔꓯ ꓠꓴ ꓟꓳꓻ ꓠꓬꓲ ꓪꓯ ꓟꓳꓻ ꓗꓷ ꓪꓯ ꓐꓯ ꓕꓯ ꓠꓬ ꓬꓲ ꓠꓴ ꓤ ꓬꓳ-ꓐꓲ ꓕꓱ ꓟ ꓠꓽ ꓠꓲ ꓐꓶꓽ ꓓꓳ ꓟꓵꓽ ꓗꓪ ꓔꓬ ꓢꓴ ꓥ ꓢꓲ ꓠꓲ ꓮꓸ ꓓꓲꓽ ꓞꓳ ꓐꓳ ꓓꓽ ꓟ ꓕꓲ ꓣꓳ ꓥ ꓐꓷ꓿ ꓖꓳ ꓠꓬꓲ ꓬꓲ ꓚꓳ ꓡꓳ ꓡꓳ ꓗꓪ ꓥ ꓟꓲ ꓮꓸ ꓔꓳꓸ ꓐꓱ ꓚꓱ ꓕꓴꓽ ꓔ ꓟ ꓑꓶꓸ ꓓꓴ ꓬꓲ ꓔꓯ ꓠꓬ ꓐꓳ ꓶ ꓬꓲ ꓫꓵꓹ ꓙꓵꓽ ꓞꓳ ꓐꓳ ꓓꓽ ꓟ ꓒꓬꓱꓼ ꓟ ꓑꓶꓸ ꓓꓴ ꓠꓴ ꓔꓯ ꓦ ꓡꓱ ꓫꓬꓼ ꓠꓯ ꓟꓽ ꓥ ꓐꓰ ꓠꓽ ꓮꓸ ꓫꓵ ꓠꓴ ꓔꓯ ꓠꓽ ꓮꓸ ꓫꓵ ꓦ ꓡꓱ ꓡ ꓟꓽ ꓚꓰꓼ ꓪ꓿ ꓪꓴ-ꓢ ꓔꓯ ꓢ-ꓓꓯ ꓠꓲ ꓕꓱ ꓡꓱ ꓐꓯˍ꓿ ꓢ-ꓓꓯ ꓠꓬ ꓪꓴ-ꓢ ꓟꓲꓽ ꓙꓬ ꓗꓪ ꓖꓶ ꓙꓲ ꓙꓲ ꓡꓽ ꓡ ꓬꓰ ꓠꓹ ꓟ ꓠꓬ ꓮꓸ ꓫꓵ ꓪꓴꓸ ꓠꓬꓲ ꓥ ꓐꓯ ꓔꓯ ꓮ ꓟꓶ ꓠꓬ ꓬꓲ ꓔꓯ ꓐꓯ ꓟꓴ ꓟꓽ ꓘꓶꓽ ꓦ ꓟ ꓑꓶꓸ ꓓꓴ ꓟꓵꓽ ꓪꓴꓽ ꓗꓪ ꓬꓲ-ꓩꓴ-ꓢꓳ ꓕꓳ ꓶ 6 ꓕꓱ 10 ꓝꓲꓸ ꓗꓪ ꓐꓯˍ ꓟ ꓡꓰ ꓐꓰ ꓟꓵꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓢꓴˍ ꓐꓰ ꓓꓶꓽ ꓡꓯꓽ ꓘꓳˍ ꓟ ꓥ ꓐꓯ ꓔꓯ ꓢ-ꓓꓯ ꓠꓬ ꓠꓬꓲ ꓗꓪ ꓔꓬ ꓢꓲ ꓡ ꓞꓳˍ ꓐꓰ ꓪꓴ-ꓢ ꓝꓸ ꓡꓯꓽ ꓘꓳˍ ꓟ ꓠꓬꓲꓽ ꓗꓴ ꓚꓸ ꓗꓪ ꓘꓶꓻ ꓡꓶꓽ ꓗꓽ ꓔ ꓢꓴ ꓥ ꓪ꓿ ꓡ ꓞꓳ ꓔꓯ ꓐꓬ ꓡꓰ ꓠꓹ ꓟ ꓬꓲ ꓚꓱꓹ ꓓꓰ ꓬꓲ ꓠꓽ ꓓꓴˍ ꓓꓰ ꓧꓪ ꓢꓴ ꓬꓲ ꓓꓰ ꓖꓴˍ ꓓꓰ ꓧꓪ ꓢꓴ ꓥ ꓪ ꓐꓯ ꓓꓴ ꓟ ꓕꓱ ꓗꓪ ꓢꓷꓸ ꓪ ꓓꓻ ꓥ꓿ ꓠꓬꓲ ꓟꓲ ꓣꓳ ꓥ ꓟꓲ ꓮꓸ ꓫꓵ ꓥ ꓟꓲ ꓜꓰꓻ ꓟꓽ ꓜꓰꓻ ꓬꓯꓼ ꓥ ꓟꓲ ꓜꓰꓻ ꓟꓽ ꓜꓰꓻ ꓚꓵꓹ ꓧꓽ ꓠꓬꓲ ꓔꓯ ꓮ ꓟꓽ ꓧꓽ ꓡ ꓔꓯ ꓕꓱ ꓟ ꓮꓽ ꓘꓶꓸ ꓜꓰꓻ ꓐꓷ ꓐꓯˍ ꓟ ꓡꓰ ꓐꓰ ꓮꓸ ꓫꓵ ꓥ ꓟꓲ ꓜꓻ ꓠꓬꓲ ꓠꓵꓻ ꓠꓬꓲ ꓕꓽ ꓢꓲ ꓠꓲ ꓜꓰꓻ ꓕꓽ ꓢꓲ ꓜꓰꓻ ꓪ ꓐꓯˍ ꓟ ꓡꓰ ꓐꓰ ꓬꓳ-ꓐꓲ ꓔꓯ ꓥ ꓟꓲ ꓧꓪꓽ ꓙꓲ ꓠꓵꓻ ꓠꓲ ꓠꓵ ꓠꓵ ꓗꓷꓳ꓿ ꓖꓳ ꓡꓱ ꓥ ꓟꓲ ꓪꓴ-ꓢ ꓠꓲꓹ ꓟ ꓮꓽ ꓘꓶꓸ ꓗꓸ ꓛꓲ ꓬꓳ-ꓐꓲ ꓔꓯ ꓬꓲ ꓜꓽ ꓑꓶꓸ ꓓꓴ ꓖꓳ ꓡꓱ ꓠꓬꓲ ꓬꓳ-ꓐꓲ ꓜꓶꓻ ꓦꓬꓼ ꓠꓬꓲ ꓠꓯꓸꓼ ꓗꓪ ꓮꓸ ꓓꓲꓽ ꓗꓹ ꓛꓲ ꓢꓲ ꓠꓲ ꓧꓶꓸ ꓕꓯ ꓙꓳˍ ꓟ ꓢꓲ ꓟꓽ ꓞꓲ ꓬꓲ ꓔꓯ ꓠꓬꓲꓽ ꓝꓸ ꓡꓴꓽ ꓖꓶ ꓡ ꓥ ꓐꓰ ꓬꓳ-ꓐꓲ 42 ꓕꓱ ꓠꓯꓸꓼ ꓗꓪ ꓐꓳ ꓔ ꓡꓳ꓿ ꓖꓳ ꓡꓱ ꓥ ꓟ ꓑꓶꓸ ꓓꓴ ꓢ-ꓓꓯ ꓠꓽ ꓠꓲ ꓢ-ꓓꓯ ꓬꓲ ꓫꓱꓹ ꓠꓽ ꓠꓲ ꓮꓸ ꓔ ꓐꓷˍ ꓐꓯ ꓔꓯ ꓞꓳ ꓤ ꓔꓯ ꓓꓰꓺ ꓖꓴ ꓧꓪ ꓠꓹ ꓟ ꓞꓳ ꓤ ꓔꓯ ꓐꓬ ꓡꓰ ꓠꓹ ꓟ ꓞꓳ ꓤ ꓔꓯ ꓛꓬꓽ ꓒ ꓕꓲ ꓣꓳ ꓟ ꓗꓪ ꓢꓲ ꓥꓪ ꓥ ꓢꓲ ꓮ ꓡꓲ ꓔ ꓥ ꓢꓲ ꓮ ꓡꓲ ꓔ ꓥ ꓢꓲ ꓐꓯ ꓓꓴ ꓟ ꓝꓴꓲ ꓓꓰꓽ ꓢꓴ ꓪꓴ-ꓢ ꓟꓲꓽ ꓙꓬ ꓗꓪ ꓪꓽ ꓗꓳꓹ ꓢꓴ ꓓꓰꓺ ꓖꓴ ꓧꓪ ꓢꓴ ꓬꓲ ꓫꓱꓹ ꓢ-ꓓꓯ ꓕꓱ ꓡꓱ ꓔ ꓐꓷ꓿ 1 ꓒꓲ-ꓕꓱ ꓕꓳ ꓶ 5 ꓕꓱ 8 ꓝꓲꓸ ꓗꓪ ꓡꓳꓸ ꓠꓬ ꓕꓯ ꓢ-ꓓꓯ ꓠꓬ ꓟꓶꓻ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓱꓽ ꓡꓰ ꓠꓹ ꓟ ꓧꓪ ꓚꓳ ꓔꓬ ꓥ ꓐꓰ ꓐꓳ ꓔ ꓡꓳ꓿ ꓖꓳ ꓡꓱ ꓥ ꓟ ꓑꓶꓸ ꓓꓴ ꓢ-ꓓꓯ ꓐꓯˍ ꓟ ꓠꓬ ꓮ ꓡꓲ ꓥ ꓟꓲ ꓡ ꓞꓳ ꓔꓯ ꓠꓬ ꓪꓴ-ꓢ ꓙ ꓖꓴ ꓗꓪ ꓐꓰ ꓞꓳ ꓡꓰ ꓠꓹ ꓟ ꓥꓳꓽ ꓡꓰ ꓠꓹ ꓟ ꓪꓴ-ꓢ ꓟꓽ ꓗꓹ ꓛꓲ ꓡꓰ ꓠꓹ ꓟ ꓪꓴ-ꓢ ꓐꓰ ꓙꓻ ꓡꓯꓽ ꓘꓳˍ ꓟ ꓠꓯꓸꓼ ꓗꓪ ꓪꓴ-ꓢ ꓔꓯ ꓐꓰ ꓧꓹ ꓙꓰ ꓠꓹ ꓟ ꓐꓱ ꓟ ꓬꓲ ꓖꓳ ꓡꓱ ꓬꓲ ꓘꓵ ꓚꓴꓸ ꓢꓴ ꓬꓲ ꓓꓰꓺ ꓖꓴ ꓧꓪ ꓢꓴ ꓥ ꓐꓷ ꓐꓰ ꓢꓷꓹ ꓪ ꓓꓻˍ ꓡꓳ꓿ ꓖꓳ ꓡꓱ ꓥ ꓟꓲ ꓕꓱ ꓟꓬ ꓫꓵꓽ ꓔꓯ ꓛꓰꓹ ꓡꓰ ꓙꓰ ꓐ ꓡ ꓠꓹ ꓟ ꓠꓬ ꓡꓴꓽ ꓘꓹ 21 ꓕꓱ 36 ꓝꓲꓸ ꓗꓪ ꓡ ꓠꓹ ꓟ ꓕꓱ ꓟꓬ ꓫꓵꓽ ꓔꓯ ꓐꓰ ꓡꓲꓹ ꓗꓷ ꓐ ꓡ ꓠꓹ ꓟ ꓠꓬ ꓧꓪꓸ ꓛꓲꓽ ꓐꓰ ꓪꓽ ꓘꓴˍ ꓟ ꓗꓪ ꓐꓰˍ ꓡꓰ ꓥ ꓡꓳ꓿ ꓪꓴ-ꓢ ꓳ꓾ ꓥꓪ ꓕꓱ ꓟ ꓔꓯ ꓧꓪꓸ ꓡꓰ ꓟꓽ ꓐ ꓡ꓿ ꓢ-ꓓꓯ ꓔꓯ ꓥ ꓧꓪ ꓟꓽ ꓘꓴ꓾ ꓠꓴ ꓠꓬ ꓧꓪ ꓘꓴˍ ꓡꓳ꓿ ꓠꓴ ꓗꓪ ꓐꓰ ꓥꓪ ꓔꓯ ꓧꓪ ꓡꓰ ꓝꓲ ꓡꓯ꓾ ꓠꓴ ꓔꓯ ꓡꓰ ꓡꓯꓼ ꓙꓱˍ ꓥꓳ ꓐꓯ ꓢꓲ ꓠꓲ ꓣꓳ ꓠꓬ ꓪꓴ-ꓢ ꓔꓯ ꓦ ꓡꓱ ꓐꓳ ꓶꓼ ꓓꓲꓽ ꓪꓽ ꓘꓴˍ ꓟ ꓗꓪ ꓐꓰ ꓢ-ꓓꓯ ꓚꓴꓽ ꓬꓲ ꓬꓲ ꓮ ꓠꓬ ꓠꓲꓹ ꓖꓳˍ ꓥ ꓟꓲ ꓮ ꓠꓬ ꓛꓲ ꓣꓳ ꓔꓯ ꓓꓰ ꓖꓴ ꓧꓪ ꓥ ꓟꓲ ꓣꓳ ꓧꓪ ꓡꓰ ꓓꓴ ꓥ ꓪ꓿ ꓪꓴ-ꓢ ꓗꓪ ꓐꓰ ꓧꓪ ꓡꓰˍ ꓥꓳ꓿ ꓪꓴꓸ ꓟ ꓕꓲ ꓘꓶꓽ꓿ ꓠꓬꓲꓽ ꓘꓶꓽ ꓕꓲ ꓘꓶꓽ ꓢ-ꓓꓯ ꓬꓲ ꓫꓱꓽ ꓮ ꓡꓲ ꓗꓽ ꓐꓷ ꓥ ꓐꓯ ꓕꓽ ꓠꓽ ꓠꓲ ꓡ ꓞꓳ ꓖꓳ ꓓꓱ ꓗꓪ ꓕꓯ ꓡꓰ ꓧꓹ ꓠꓲꓹ ꓟꓽ ꓫꓵˍ ꓟ ꓬꓲ ꓫꓱꓽ ꓙꓳˍ ꓐꓷˍ꓿ ꓢ-ꓓꓯ ꓫꓱꓽ ꓠꓬ ꓞꓳ ꓤ ꓔꓯ ꓐꓲꓽ ꓠꓲꓹ ꓟꓽ ꓫꓵ꓾ ꓧꓹ ꓠꓲꓹ ꓟꓽ ꓫꓵ꓾ ꓮ ꓕꓯ ꓥ ꓟꓲ ꓞꓳ ꓤ ꓐꓰ ꓕꓲ ꓪꓺꓼ ꓔꓬ ꓠꓲꓹ ꓫꓵˍ ꓟ ꓬꓲ ꓫꓱꓽ ꓕꓱ ꓡꓱ ꓙꓳˍ꓿ ꓮ ꓡꓲꓳ ꓐꓯ ꓠꓬ ꓢ-ꓓꓯ ꓠꓬ ꓬꓲ ꓦ ꓥ ꓡꓳ꓿ ꓬꓲ ꓦ ꓠꓬ ꓬꓲ ꓑꓲꓹ ꓙꓳˍ ꓟ ꓬꓲ ꓘꓴꓽ ꓠꓯꓸꓼ ꓗꓪ ꓕꓱ ꓡꓱ ꓡꓱꓼ ꓔꓬ ꓕꓯ ꓐꓴ ꓞꓶꓽ ꓖꓪꓽˍ ꓟ ꓡꓰ ꓐꓰ ꓬꓲꓼ ꓐꓵ ꓚꓲꓸˍ ꓟ ꓡꓰ ꓐꓰ ꓳꓹ ꓤ ꓡꓱꓻ ꓛꓲ ꓶꓻ ꓠꓲ ꓔ ꓥ꓿ ꓢ-ꓓꓯ ꓠꓬ ꓬꓲ ꓦ ꓥ ꓟ ꓑꓶꓸ ꓓꓴ ꓞꓳ ꓤ ꓬꓲ ꓗꓳꓸ ꓓꓵꓽ ꓗꓪ ꓡꓱꓼ ꓡ ꓕꓽ ꓮꓽ ꓘꓶꓸ ꓗꓸ ꓛꓲ꓿ ꓡꓴꓽ ꓘꓹ 11 ꓕꓱ 24꓾ 26 ꓝꓲꓸ ꓗꓪ ꓠꓲꓽ ꓬꓲꓼ ꓡ ꓟ ꓔꓯ ꓙ ꓟꓳ ꓠꓯꓹ ꓟ ꓝꓮꓲ ꓬꓰ-ꓢꓴ ꓡꓰ ꓥꓶˍ ꓟ ꓦ ꓡ ꓞꓳ ꓗꓳ ꓓꓱꓽ ꓗꓪ ꓐꓰ ꓓꓳ ꓙꓰ ꓗꓸ ꓠꓯꓸ ꓡꓲ ꓛꓲ ꓟꓵꓽ ꓚꓱꓹ ꓗꓪ ꓗꓳꓸ ꓙꓰ ꓢꓲ ꓠꓽ ꓖꓴ ꓧꓪ ꓟꓽ ꓟꓳꓻˍ ꓠꓬꓲ꓿ ꓬꓲ ꓠꓬ ꓥꓪ ꓠꓽ ꓥꓪ ꓓꓳ ꓡ ꓖꓴ ꓦꓲ ꓗꓪ ꓬꓲꓼ ꓙꓬ ꓥꓳ ꓐꓯˍ ꓡꓳ꓿ ꓬꓲ ꓡꓽ ꓛꓲ ꓡ ꓠꓬ ꓦꓲ ꓫꓬꓹ ꓫꓬꓻ ꓡꓰ ꓫꓵꓹ ꓗꓷ ꓢꓲ ꓐꓲ ꓐꓬ ꓡꓰ ꓫꓬꓹ ꓔ ꓟ ꓔꓯ ꓟꓳꓻˍ ꓡꓳ꓿ ꓖꓳ ꓡꓱ ꓠꓬ ꓬꓲ ꓙꓰ ꓢꓲ ꓬꓲ ꓢꓲ ꓟꓽ ꓞꓲ ꓥꓶˍ ꓟ ꓠꓲꓽ ꓫꓵꓽ ꓟ ꓧꓳꓽ ꓔꓯꓹ ꓡ ꓢꓲ ꓠꓬꓲ ꓬꓲ ꓪꓽ ꓮꓽ ꓙꓵ ꓖꓳ ꓗꓪ ꓓꓵꓽ ꓡꓰ ꓢꓲ ꓖꓳ ꓗꓪ ꓔꓬ ꓡ ꓡꓳ꓿ ꓖꓳ ꓡꓱ ꓠꓬꓲ ꓡ ꓞꓳ ꓖꓳ ꓕꓲ ꓣꓳ ꓔꓯ ꓗꓸ ꓠꓯꓸ ꓗꓷ ꓡꓰˍ ꓟ ꓠꓬ ꓧꓶꓸ ꓕꓯ ꓗꓷ ꓡꓰˍ ꓟ ꓢꓲ ꓟꓽ ꓞꓲ ꓡꓰˍ ꓡꓳ꓿ ꓠꓲꓽ ꓟ ꓠꓽ ꓠꓲ ꓡ ꓞꓳ ꓗꓳ ꓓꓱꓽ ꓗꓪ ꓔꓬ ꓥ ꓪ꓿ ꓔꓬ ꓥ ꓟꓲ ꓪꓴꓸ ꓗꓪ ꓚꓳꓸ ꓠꓲ ꓓꓳ ꓖꓰ ꓢꓲ ꓠꓲ ꓬꓰ-ꓢꓴ ꓙꓲ-ꓢꓴ ꓟꓲ ꓗꓪ ꓐꓰ ꓓꓳ ꓖꓰ ꓗꓸ ꓠꓯꓸ ꓮ ꓡꓲ ꓕꓲ ꓘꓴꓻ ꓢꓲ ꓠꓲ ꓒꓲꓼ ꓒꓲꓼ ꓥ ꓢꓲ ꓗꓹ ꓘꓶꓽ ꓟ ꓗꓪ ꓢꓲ ꓒꓴ ꓔ ꓥ ꓢꓲ ꓐꓯ ꓠꓴ ꓟ ꓡ ꓞꓳ ꓗꓳ ꓓꓱꓽ ꓔꓯ ꓟꓽ ꓠꓽ ꓟꓽ ꓠꓽ ꓚꓳ ꓡ ꓢꓲ ꓚꓱꓹ ꓬꓲꓼ ꓡ ꓢꓲ ꓠꓲ ꓕꓱ ꓡꓱ ꓧꓪ ꓡꓳꓸ ꓠꓬꓲ ꓡ ꓥ ꓐꓰ ꓬꓰ-ꓢꓴ ꓡꓰ ꓠꓲꓽ ꓬꓲꓼ ꓡ ꓟ ꓔꓯ ꓥꓳꓽ ꓗꓪ ꓕꓱ ꓡꓱ ꓟꓸ ꓖꓶ ꓡ ꓐꓷ꓿ ꓖꓳ ꓕꓯ ꓡ ꓞꓳ ꓖꓳ ꓕꓲ ꓣꓳ ꓟ ꓠꓬ ꓠꓲꓽ ꓬꓲꓼ ꓡ ꓚꓱꓹ ꓙꓳ ꓡꓰ ꓕꓯ ꓬꓲ ꓒꓲꓼ ꓒꓲꓼ ꓕꓯ ꓗꓹ ꓘꓶꓽ ꓟ ꓒꓴ ꓟ ꓕꓯ ꓠꓬ ꓮ ꓕꓱ ꓗꓪ ꓠꓽ ꓠꓲ ꓗꓹ ꓘꓶꓽ ꓟ ꓒꓴ ꓔ ꓐꓷ꓿ ꓬꓲ ꓘꓴꓽ ꓗꓪ ꓖꓶ ꓠꓲꓹ ꓬꓲ ꓙꓵꓽ ꓢꓴ ꓖꓶ ꓟꓽ ꓔꓬ ꓐꓷ꓿ ꓖꓳꓽ ꓞꓹ ꓐꓷ ꓦꓲ ꓟ ꓬꓲ ꓖꓳꓽ ꓔ ꓐꓷ ꓥ꓿ ꓕꓲ ꓕꓳ ꓟ ꓠꓽ ꓠꓲ ꓬꓲ ꓓꓯꓽ ꓢꓲ ꓗꓪ ꓡ ꓔꓲꓸ ꓟ ꓪꓽ ꓠꓬꓲˍ ꓟ ꓠꓲꓽ ꓫꓵꓽ ꓟ ꓪꓴꓸ ꓔꓯꓹ ꓡ ꓢꓲ ꓬꓲ ꓪꓽ ꓙꓵꓽ ꓟ ꓠꓯꓹ ꓗꓪ ꓓꓵꓽ ꓡ ꓗꓪ ꓙꓳ ꓡ ꓞꓳ ꓖꓳ ꓕꓲ ꓣꓳ ꓟ ꓠꓯꓸꓼ ꓗꓪ ꓕꓱ ꓡꓱ ꓓꓵꓽ ꓡ ꓕꓯ ꓡ ꓞꓳ ꓖꓳ ꓟ ꓠꓬ ꓧꓶꓸ ꓕꓯ ꓗꓷ ꓡꓰˍ ꓟ ꓢꓲ ꓟꓽ ꓞꓲ ꓗꓸ ꓠꓯꓸ ꓗꓷ ꓡꓰˍ ꓟ ꓪ ꓜꓲ ꓡꓰˍ ꓥ ꓕꓱ ꓡꓱ ꓐꓯˍ ꓥ꓿ ꓖꓳ ꓠꓬꓲ ꓠꓲꓽ ꓕꓱ ꓐꓯˍ ꓟ ꓕꓲ ꓫꓵꓽ ꓢ-ꓓꓯ ꓐꓯˍ ꓟ ꓕꓱ ꓟ ꓬꓲ ꓫꓱꓹ ꓠꓽ ꓡ ꓞꓳ ꓬꓲ ꓗꓳ ꓓꓱꓽ ꓠꓯꓸꓼ ꓗꓪ ꓕꓱ ꓡꓱ ꓮ ꓕꓯ ꓥ ꓟꓲ ꓔꓬ ꓠꓲꓹ ꓫꓵˍ ꓟ ꓠꓲꓹ ꓟ ꓓꓳ ꓬꓰ ꓥ ꓟꓲ ꓚꓱꓹ ꓬꓲꓼ ꓡ ꓢꓲ ꓡꓳꓸ ꓠꓬꓲˍ ꓢꓲꓽ ꓟ ꓠꓲꓹ ꓟ ꓬꓲ ꓖꓳ ꓡꓱ ꓙꓳˍ ꓐꓷ꓿ ꓖꓳ ꓡꓱ ꓥ ꓟ ꓑꓶꓸ ꓓꓴ ꓣꓳꓽ ꓮ ꓡꓲ ꓬꓰ ꓠ ꓗꓹ ꓡ꓿ ꓢ-ꓓꓯ ꓓꓵꓽ ꓡ ꓒꓲꓼ ꓟ ꓕꓲ ꓒꓲꓼ ꓒꓲꓼ ꓡ ꓠꓬ ꓠꓲꓹ ꓞ ꓑꓲꓹ ꓞꓲꓽ ꓩꓴ ꓠ ꓔ꓿ ꓢ-ꓓꓯ ꓓꓵꓽ ꓡ ꓒꓲꓼ ꓠꓬ ꓮꓸ ꓫꓵ ꓥ ꓡ꓾ ꓪꓴ-ꓢ ꓕꓳ ꓶ ꓗꓪ ꓟꓽ ꓪꓽˍ ꓟ ꓣꓳꓽ ꓬꓰ ꓔꓬ ꓕꓯ ꓪꓴꓸ ꓟ ꓢ-ꓓꓯ ꓒꓲꓼ ꓥꓳ꓿ ꓮꓽ ꓠꓱ ꓗꓪ ꓢ-ꓓꓯ ꓓꓵꓽ ꓡ ꓒꓲꓼ ꓬꓴ-ꓓ ꓠꓯꓸꓼ ꓗꓪ ꓠꓽ ꓠꓲ ꓮ ꓔꓲꓸ ꓔꓲꓸ ꓤ ꓘꓴꓽ ꓙꓳ ꓫꓵꓹ ꓫꓱꓹ ꓕꓲ ꓙꓳˍ꓾ ꓚꓬꓹ ꓟꓶ ꓚꓬꓹ ꓟꓽ ꓟꓶˍ꓾ ꓚꓬꓹ ꓟꓶ ꓚꓬꓹ ꓟꓽ ꓟꓶˍ꓿ ꓳ ꓡꓰ ꓙꓳˍ ꓟ ꓑꓶꓸ ꓓꓴ ꓪꓴꓸ ꓕꓲ ꓒꓲꓼ ꓟ ꓔꓯ ꓡꓳꓸ ꓠꓬꓲ ꓢꓲ ꓠꓲ ꓬꓴ-ꓓ ꓬꓲ ꓠꓲꓽ ꓟ ꓗꓪ ꓢ-ꓓꓯ ꓓꓵꓽ ꓡꓰˍ ꓙꓳ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓠꓯꓸꓼ ꓗꓪ ꓥ ꓟꓲ ꓡ ꓞꓳ ꓠꓬ ꓢꓯꓼ ꓐꓽ ꓢꓴ ꓕꓲ ꓚꓱꓹ ꓟꓽ ꓥ꓾ ꓕꓲ ꓚꓱꓹ ꓢꓯꓼ ꓐꓽ ꓥ ꓟꓲ ꓐꓹ ꓐ ꓪꓴ-ꓢꓺꓳ ꓕꓲ ꓕꓲ ꓒꓲꓼ ꓟ ꓗꓪ ꓙꓳ ꓢ-ꓓꓯ ꓓꓵꓽ ꓡ ꓠꓸ ꓐꓶ ꓔꓲ ꓗꓪ ꓬꓲ ꓠꓬ ꓕꓲ ꓠꓬ ꓥꓬ ꓡ ꓪ꓿ ꓠꓲꓹ ꓞ ꓮꓸ ꓟꓲ ꓞꓲꓽ ꓙ ꓡꓯ ꓥꓪ ꓖꓶ ꓕꓱ ꓟ ꓠꓬ ꓠꓲꓹ ꓟꓽ ꓫꓵ ꓐꓯ ꓓꓴ ꓟ ꓡ ꓞꓳ ꓡꓱ ꓬꓲ ꓫꓱꓹ ꓕꓱ ꓟ ꓔꓯ ꓣꓳ ꓠꓲ ꓡꓯꓼ ꓫꓵ ꓣꓱꓻ ꓡ ꓡꓯꓼ ꓫꓵ ꓢꓲ ꓟꓶ ꓓꓴꓽ ꓟ ꓗꓪ ꓚꓳ ꓬꓲ ꓡꓯꓼ ꓐꓵ ꓐꓵ ꓡ ꓕꓱ ꓡꓱ ꓢꓷꓸ ꓢꓷꓸ ꓡ ꓕꓯ ꓠꓲꓹ ꓞ ꓠꓲꓹ ꓞ ꓠꓲꓹ ꓞ ꓧꓼ ꓩꓴ ꓕꓽ ꓠꓽ ꓠꓲ ꓢ-ꓓꓯ ꓠꓯ ꓓꓵꓽ ꓟꓽ ꓠ꓿ ꓬ-ꓗꓴ ꓕꓳ ꓶ 1 ꓕꓱ 15 ꓝꓲꓸ ꓗꓪ ꓡꓳꓸ ꓠꓬꓹ ꓕꓯ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ ꓡꓳ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓡꓳ ꓐꓯˍ꓿ ꓖꓳ ꓡꓱ ꓥ ꓟ ꓑꓶꓸ ꓓꓴ ꓦꓯꓸ ꓠꓲꓹ ꓙꓵꓽˍ ꓟ ꓠꓽ ꓶꓻ ꓡ ꓥꓳ꓿ ꓖꓳ ꓡꓱ ꓥ ꓟꓲ ꓪꓴꓸ ꓗꓪ ꓚꓳꓸ ꓠꓲ ꓬꓲ ꓡꓯꓼ ꓐꓵ ꓐꓵ ꓡ ꓥ ꓟꓲ ꓠꓲꓹ ꓞ ꓠꓲꓹ ꓞ ꓬꓰ-ꓢꓴ ꓟꓲ ꓗꓪ ꓐꓰ ꓪꓽ ꓘꓴ ꓢꓲ ꓫꓬꓻ ꓡꓰ ꓝꓲ ꓢ-ꓓꓯ ꓒꓲꓼ ꓟ ꓕꓽ ꓒꓴ ꓔ꓿ ꓢ-ꓓꓯ ꓓꓵꓽ ꓡ ꓥꓳ ꓐꓯ ꓥꓳ ꓐꓯ ꓠꓬ ꓪꓽ ꓜꓲꓽ ꓥꓶˍ ꓟꓽ ꓗꓷ ꓡ ꓡꓳ꓿ ꓬꓲ ꓕꓯꓽ ꓢꓲ ꓪꓽ ꓠꓬꓲˍ ꓟ ꓠꓲꓽ ꓫꓵꓽ ꓟ ꓧꓳꓽ ꓔꓯꓹ ꓡ ꓥ꓿ ꓖꓳ ꓠꓬꓲ ꓢ-ꓓꓯ ꓬꓲ ꓫꓱꓹ ꓠꓬꓲꓽ ꓫꓱꓹ ꓕꓲ ꓫꓱꓹ ꓠꓬ ꓡ ꓞꓳ ꓐꓰ ꓐꓲꓽ ꓠꓲꓹ ꓟꓽ ꓫꓵ ꓧꓹ ꓠꓲꓹ ꓟꓽ ꓫꓵ ꓮ ꓕꓯꓽ ꓟꓲ ꓞꓳ ꓤ ꓬꓲ ꓘꓴꓽ ꓠꓯꓸꓼ ꓗꓪ ꓔꓬ ꓠꓲꓹ ꓫꓵˍ ꓟ ꓠꓲꓹ ꓟ ꓙꓳˍ ꓐꓷ ꓐꓰ ꓠꓬꓲꓽ ꓘꓶꓽ ꓕꓲ ꓗꓪ ꓥ꓿ ꓢ ꓟ ꓕꓲ ꓟ ꓢ ꓟ ꓕꓲ ꓟ ꓠꓬ ꓡ ꓞꓳ ꓔꓯ ꓟꓸ ꓒꓬꓽ ꓟ ꓗꓶꓸ ꓒꓬꓽ ꓟ ꓬꓲ ꓫꓱꓹ ꓙꓳˍ ꓡꓳ ꓙꓳ꓿ ꓗꓶꓸ ꓒꓬꓽ ꓟ ꓟꓽ ꓥ ꓖꓶ ꓥ ꓟ ꓡꓰ ꓟꓽ ꓜꓳꓽ ꓖꓶ ꓜꓳꓽˍ ꓟ ꓡꓰ ꓐꓰ ꓐꓯ ꓒꓬꓽ ꓟꓸ ꓒꓬꓽ ꓟ ꓕꓱ ꓡꓱ ꓙꓳ ꓥ ꓐꓰ ꓢꓷ ꓪ ꓓꓻˍ ꓡꓳ꓿ ꓮꓽ ꓠꓱ ꓮꓸ ꓓꓯꓹ ꓐꓰ ꓲ ꓪꓽ ꓔꓯ ꓥ ꓟꓲ ꓬꓲ ꓚꓰ ꓬꓲ ꓪꓴꓸ ꓕꓳ ꓶ 3 ꓕꓱ 3 ꓝꓲꓸ 5 ꓝꓲꓸ ꓗꓪ ꓟꓸ ꓒꓬꓽ ꓗꓷꓳ꓿ ꓪꓴ-ꓢ ꓡꓰ ꓠꓴ ꓪꓽ ꓔꓯ ꓢꓷꓸ ꓢꓶꓽ ꓟ ꓕꓽ ꓜꓽ ꓐꓰ ꓚꓬꓴˍ ꓮꓽ ꓔꓳ ꓐꓯ ꓥ꓿ ꓜꓽ ꓕꓲ ꓗꓽ ꓥꓳ ꓮꓸ ꓫꓵ ꓟꓽ ꓛꓵ ꓫꓵꓻ ꓖꓶ ꓟꓽ ꓫꓵ ꓡ꓿ ꓪꓴ-ꓢ ꓡꓰ ꓐꓰ ꓢꓷꓸ ꓡ ꓢꓲ ꓪꓽ ꓠꓬꓲ ꓡ ꓟ ꓔꓯ ꓪꓴ-ꓢ ꓙꓽ ꓫꓸ ꓢꓲ ꓠꓲ ꓪꓴ-ꓢ ꓡꓰ ꓠꓴ ꓪꓽ ꓔꓯ ꓠꓬꓲꓸ ꓔꓳ ꓫꓵꓽ ꓥ꓿ ꓬꓲ ꓡꓰ ꓐꓰ ꓢꓷꓸ ꓡ ꓓꓴ ꓟ ꓔꓯ ꓪꓴ-ꓢ ꓙꓽ ꓫꓸ ꓠꓲ ꓕꓱ ꓡꓱ ꓠꓬꓲꓸ ꓦꓳ ꓫꓵꓽ ꓥ꓿ ꓜꓽ ꓕꓲ ꓗꓽ ꓥꓳ ꓐꓰ ꓟꓸ ꓒꓬꓽ ꓓꓴ ꓟ ꓥ ꓪ꓿ ꓜꓽ ꓗꓸ ꓠꓬ ꓧꓪꓽ ꓖꓳ ꓓꓱ ꓐꓬ ꓡꓰ ꓚꓱꓹ ꓒꓬꓱꓼ ꓡꓳ꓿ ꓟꓴꓽ ꓚꓰꓼ ꓫꓵꓹ ꓚꓰꓼ ꓟ ꓛꓴꓽ ꓑꓴ ꓛꓴꓽ ꓟꓴꓽ ꓣꓱꓻ ꓡ ꓟ ꓠꓱꓸ ꓦꓱꓽ ꓗꓪ ꓚꓱꓹ ꓬꓲꓼ ꓙꓰ ꓠ ꓗꓹ ꓟ ꓬꓲ ꓚꓵꓹ ꓓꓽ ꓟ ꓒꓬꓱꓼ ꓡꓳ꓿ ꓪꓴ-ꓢ ꓔꓬ ꓟ ꓙꓳ ꓢ ꓟ ꓬꓲ ꓓꓰꓽ ꓐꓱ ꓗꓪ ꓔꓬ ꓪ ꓟꓽ ꓓ ꓗꓷ ꓡꓰꓳ꓿ ꓕꓱ ꓟ ꓠꓬ ꓟꓸ ꓒꓬꓹ ꓘꓶꓽ ꓔꓯ ꓠ ꓠꓹ ꓟ ꓑꓶꓸ ꓓꓴ ꓕꓱ ꓡꓱ ꓗꓷ ꓡꓰ ꓥ ꓙꓳ꓿ ꓖꓳ ꓠꓬꓲ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓟꓸ ꓒꓬꓹ ꓘꓶꓽ 2 ꓕꓲ-ꓟꓳ-ꓕꓲ-ꓪꓴ ꓕꓳ ꓶ 4 ꓕꓱ 3 ꓝꓲꓸ ꓗꓪ ꓚꓲ ꓛꓬ ꓠꓲꓹ ꓘꓪ ꓫꓵˍ ꓟ ꓔꓯ ꓟꓸ ꓟꓲ ꓚ ꓟꓸ ꓖꓶ ꓐ ꓡ ꓢꓴ꓾ ꓚꓲ ꓛꓬ ꓠꓸ ꓑꓳ ꓛꓰꓹ ꓠꓲꓹ ꓟꓵˍ ꓟ ꓔꓯ ꓠꓸ ꓑꓳ ꓛꓰꓹ ꓔ ꓟ ꓔꓯ ꓛꓰꓹ ꓖꓶ ꓡ ꓢꓴ ꓔꓯ ꓛꓰꓹ ꓪꓴꓽ ꓧꓪ ꓙꓰˍ ꓥꓳ ꓙꓳ꓿ ꓚꓲ ꓛꓬ ꓢꓲ ꓘꓪ ꓓꓰꓽ ꓡꓰ ꓠꓹ ꓟ ꓟꓸ ꓟꓲ ꓚ ꓐ ꓡ ꓢꓴ ꓔꓯ ꓧꓪ ꓙꓰˍ ꓥꓳ ꓕꓱ ꓡꓱ ꓐꓯ ꓐꓷ꓿ ꓖꓳ ꓠꓬꓲ ꓟꓸ ꓒꓬꓽˍ ꓟ ꓦ ꓐꓯˍ ꓟ ꓠꓬ ꓮꓽ ꓙꓵ ꓪꓴ-ꓢ ꓐꓯ ꓘꓶꓽ ꓗꓪ ꓣꓱꓽ ꓢꓲ ꓣꓳ ꓔꓯˍ ꓟꓲ ꓟꓸ ꓒꓬꓽˍ ꓟ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓖꓳ ꓡꓱ ꓓꓳ ꓡ ꓔꓬ ꓓꓴ ꓟ ꓥ ꓪ꓿ ꓖꓳ ꓡꓱ ꓥ ꓟ ꓑꓶꓸ ꓓꓴ ꓮꓸ ꓫꓵ ꓗꓪ ꓥ ꓟꓲ ꓬꓲ ꓜꓲ ꓢꓪꓸ ꓠꓬꓲ ꓠꓴ ꓚꓬꓹ ꓟꓽ ꓘꓴ ꓔ ꓖꓶ ꓪꓽ ꓘꓴ ꓪꓽ ꓘꓴ ꓚꓬꓹ ꓐꓹ ꓐ ꓪꓴ-ꓢ ꓪꓴꓽ ꓕꓲ ꓬꓲꓼ ꓘꓶꓽ ꓟ ꓔꓯ ꓥꓪ ꓡꓰ ꓥ ꓢꓷ ꓙꓲ ꓓꓴ ꓥ ꓢꓷ ꓚꓵ ꓚꓵ ꓥ ꓡ ꓮꓽ ꓔꓳ ꓥ ꓡ ꓐꓯˍ ꓟ ꓔꓯ ꓟꓳꓻ ꓬꓲ ꓜꓲ ꓐꓰ ꓪꓴ-ꓢ ꓔꓯ ꓡꓯꓼ ꓙꓱ ꓢꓲ ꓠꓲ ꓣꓳ ꓧꓪ ꓡꓰ ꓝꓲ ꓡꓯ꓿ ꓢ-ꓓꓯ ꓠꓬ ꓣꓳ ꓔꓯ ꓪꓴ-ꓢ ꓙ ꓖꓴ ꓗꓪ ꓐꓰ ꓧꓹ ꓙꓰ ꓪꓴꓸ ꓙꓰ ꓠꓹ ꓟ ꓐꓱ ꓟꓸ ꓒꓬꓽˍ ꓟ ꓬꓲ ꓫꓵꓽ ꓬꓲ ꓙꓵꓽ ꓮꓽ ꓟꓬꓹ ꓫꓵꓽ ꓗꓪ ꓐꓰ ꓪꓴ-ꓢ ꓤ ꓠꓱ ꓐꓴ ꓔꓯ ꓕꓱ ꓡꓱ ꓗꓶꓸ ꓒꓬꓽˍ ꓟ ꓐꓬ ꓡꓰ ꓝꓲ ꓠꓲꓹ ꓫꓵˍ ꓟ ꓪꓴ-ꓢ ꓐꓰ ꓪꓽ ꓡꓰ ꓝꓲ ꓠꓲꓹ ꓟꓽ ꓫꓵ꓿ ꓥ ꓠꓬ ꓪꓴ-ꓢ ꓐꓰ ꓶꓼ ꓤ ꓗꓷ ꓶ ꓡꓰ ꓝꓲ ꓠꓲꓹ ꓫꓵˍ ꓟ ꓠꓲꓹ ꓟ ꓙꓳˍ ꓡꓳ꓿ ꓖꓳ ꓡꓱ ꓥ ꓟ ꓑꓶꓸ ꓓꓴ ꓟꓸ ꓒꓬꓽˍ ꓟ ꓫꓱꓹ ꓢ-ꓓꓯ ꓠꓯꓸꓼ ꓗꓪ ꓙꓳˍ꓿ ꓢ-ꓓꓯ ꓐꓯˍ ꓟ ꓠꓬ ꓗꓶꓸ ꓢꓴ ꓥ ꓡꓳ꓿ ꓬꓳ-ꓦ ꓕꓳ ꓶ 8 ꓕꓱ 44 ꓝꓲꓸ ꓗꓪ ꓒ-ꓡꓲ-ꓢꓷ ꓐꓴˍ ꓐꓰ ꓙꓵꓽ ꓗ ꓒ ꓐꓴ ꓔꓯ ꓐꓯ ꓖꓶˍ ꓟ ꓠꓬ ꓠꓴ ꓪꓽ ꓠꓬ ꓢ-ꓓꓯ ꓤ ꓠꓱ ꓥ꓾ ꓠꓴ ꓪꓽ ꓐꓹ ꓐ ꓮ ꓡꓲ ꓗꓶꓸ ꓠꓬ ꓠꓴ ꓪꓽ ꓖꓶ ꓖꓳ ꓡꓱ ꓗꓶꓸ ꓥ ꓕꓱ ꓡꓱ ꓐꓯ ꓖꓶˍ ꓐꓷ꓿ ꓖꓳ ꓡꓱ ꓠꓬꓲ ꓢ-ꓓꓯ ꓠꓬ ꓟꓸ ꓒꓬꓽ ꓢꓴ ꓗꓶꓸ ꓒꓬꓽ ꓢꓴ ꓫꓵꓽ ꓠꓬꓲ ꓢꓴ ꓟꓽ ꓥ ꓟ ꓔꓯ ꓥ ꓡꓳ ꓐꓰ ꓐꓯ ꓢꓴ ꓢ-ꓓꓯ ꓬꓲ ꓫꓱꓹ ꓕꓱ ꓡꓱ ꓗꓹ ꓥ ꓐꓰ ꓢ ꓘꓶꓽ ꓕꓲ ꓘꓶꓽ ꓕꓲ ꓪꓺꓼ ꓥ꓿ ꓡꓲ ꓟ ꓕꓲ ꓟ ꓢ-ꓓꓯ ꓬꓲ ꓫꓱꓹ ꓡꓲ ꓟ ꓕꓲ ꓟ ꓠꓬ ꓪꓴ-ꓢ ꓐꓰ ꓞꓳ ꓤ ꓠꓬꓲꓽ ꓗꓴ ꓚꓸ ꓗꓪ ꓐꓶꓽ ꓡꓰ ꓠꓹ ꓟ ꓐꓱ ꓠꓴ ꓙꓳ ꓕꓯ ꓢꓴ ꓥ ꓪ ꓙꓳ꓿ ꓓ-ꓠꓲ-ꓡꓲ 10 ꓕꓱ 13 ꓝꓲꓸ ꓠꓯꓸꓼ ꓗꓪ ꓡꓳꓸ ꓠꓬ ꓕꓯ ꓥꓪ ꓠꓲ ꓵ ꓠꓲ ꓖꓳ ꓡꓱ ꓥ ꓟꓲ ꓒ-ꓫ ꓗꓴꓷꓼ ꓗꓪ ꓟ ꓦ ꓜꓴ ꓢꓲꓽ ꓒ ꓡꓰ ꓥꓪ ꓔꓯ 21 ꓠꓬꓲ ꓗꓽ ꓔ ꓗꓷꓳ꓿ ꓖꓳ ꓗꓪ ꓥꓪ ꓕꓲ ꓣꓳˍ ꓡꓰ ꓗꓷ ꓡꓰˍ ꓠꓬꓲ ꓟꓴꓽ ꓗꓪ ꓝꓲ ꓓꓴ ꓟꓲ-ꓘꓷ-ꓡꓷ ꓠꓬ ꓒ ꓫꓬꓼ ꓗꓪ ꓡ ꓢꓲ ꓥꓪ ꓔꓯ ꓬꓰ ꓙ ꓡꓳ꓿ ꓕꓱ ꓗꓪ ꓟꓴꓽ ꓗꓪ ꓝꓲ ꓓꓴ ꓓ-ꓠꓲ-ꓡꓲ ꓠꓬ ꓪꓴ-ꓢ ꓔꓯ ꓶꓼ ꓓꓰꓽ ꓪꓽ ꓘꓴ ꓢꓲ ꓠꓲ ꓪꓴ-ꓢ ꓡꓰ ꓒꓳꓹ ꓖꓶˍ ꓟ ꓠꓬ ꓟꓴꓽ ꓗꓪ ꓝꓲ ꓓꓴ ꓚꓬ ꓑꓶ ꓡꓰ ꓔꓯ ꓡꓯꓼ ꓙꓱ ꓩꓴ ꓡ ꓪ꓿ ꓚꓬ ꓑꓶ ꓡꓰꓳ꓾ ꓠꓴ ꓙꓰ ꓢꓲ ꓓ-ꓠꓲ-ꓡꓲ ꓔꓯ ꓕꓱ ꓡꓱ ꓐꓯ ꓖꓶ ꓐꓰ ꓐꓯ ꓕꓯ ꓟꓴꓽ ꓗꓪ ꓝꓲ ꓓꓴ ꓥ ꓟꓲ ꓙꓳ ꓑꓳꓸ ꓬꓯꓼ ꓡ ꓕꓯ ꓢ-ꓓꓯ ꓠꓬ ꓠꓬꓲ ꓗꓪ ꓟꓵꓽ ꓪꓴꓽ ꓗꓪ ꓔꓬ ꓟ ꓑꓶꓸ ꓓꓴ ꓖꓳ ꓗꓪ ꓘꓶꓻ ꓡꓶꓽ ꓠꓬꓲ ꓗꓽ ꓔ ꓠꓲ 21 ꓠꓬꓲ ꓗꓽ ꓔ ꓥ ꓙꓳ꓿ ꓓ-ꓠꓲ-ꓡꓲ ꓪꓽ ꓘꓴ ꓘꓶꓽ ꓔꓯ ꓚꓳ ꓑꓳꓸ ꓟꓽ ꓖꓶ ꓒꓳꓹ ꓖꓶ ꓡ ꓝꓲ ꓬꓲ ꓖꓳ ꓡꓱ ꓗꓽ ꓔ ꓟ꓿ ꓖꓳ ꓕꓯ ꓟꓲ-ꓘꓷ-ꓡꓷ ꓐꓯˍ ꓟ ꓔꓷꓹ ꓜꓯꓼ ꓡ ꓢꓲ ꓠꓲ ꓚꓬ ꓑꓶ ꓡꓰ ꓔꓯ ꓬꓰ ꓙ ꓡ ꓕꓯ ꓚꓬ ꓑꓶ ꓡꓰ ꓠꓬ ꓓ-ꓠꓲ-ꓡꓲ ꓔꓯ ꓗꓪ ꓛꓲ ꓡ ꓪ꓿ ꓖꓳ ꓡꓱ ꓢꓲ ꓠꓲ ꓠꓴ ꓫꓵꓽ ꓠꓴ ꓪꓴꓽ ꓐꓱ ꓶ ꓮ ꓡꓲ ꓡꓰ ꓟꓲꓽ ꓕꓯꓽ ꓢꓲ ꓗꓪ ꓒꓬꓱꓼ ꓡ ꓟ ꓮꓽ ꓙꓵ ꓡꓱꓸꓼ ꓠꓬ ꓓ-ꓠꓲ-ꓡꓲ ꓔꓯ ꓟꓸ ꓖꓶ ꓓꓴ ꓟ ꓥ ꓪ꓿ ꓖꓳ ꓠꓬꓲ ꓪꓴ-ꓢ ꓐꓰ ཚོ ꓤ ꓙꓻ ꓡꓯꓽ ꓘꓳ ꓚꓱꓹ ꓠꓯꓸꓼ ꓗꓪ ꓫꓸ ꓕꓱ ꓚꓱꓹ ꓠꓯꓸꓼ ꓗꓪ ꓠꓴ ꓙꓳ ꓕꓯꓼ ꓢꓴ ꓟꓽ ꓑ ꓙꓽ ꓬꓰ ꓠ ꓠꓸ ꓑꓳ ꓞꓲꓽ ꓢꓴ ꓕꓯ ꓡꓯ ꓩꓴ ꓬꓲ ꓚꓬ ꓟ ꓞꓰꓻ ꓩꓴ ꓢꓴ ꓬꓲ ꓖꓳ ꓡꓱ ꓪꓴ-ꓢ ꓐꓰ ꓡ ꓞꓳ ꓠꓬꓲꓽ ꓘꓳ ꓚꓬ ꓗꓪ ꓠꓬꓲꓽ ꓐꓶꓽ ꓐꓶꓽ ꓡ ꓠꓹ ꓟ ꓗꓴꓷꓼ ꓗꓪ ꓗꓪ ꓡ ꓠꓹ ꓟ ꓕꓲ ꓟꓽ ꓟꓽ ꓜꓳꓽ ꓡꓰ ꓠꓹ ꓟ ꓧꓹ ꓙꓰ ꓠꓹ ꓟ ꓓꓰꓽ ꓟꓽ ꓙꓬ ꓡꓰ ꓠꓹ ꓟ ꓪꓴ-ꓢ ꓫꓸ ꓕꓱ ꓘꓶꓽ ꓐꓰ ꓡ ꓞꓳ ꓔꓯ ꓙꓻ ꓡꓯꓽ ꓘꓳˍ ꓟ ꓠꓯꓸꓼ ꓗꓪ ꓶꓼ ꓜ ꓗꓷꓹ ꓶ ꓡꓰ ꓠꓹ ꓟ ꓢ-ꓓꓯ ꓠꓬ ꓕꓱ ꓡꓱ ꓬꓰ ꓫꓬ ꓐꓷ꓿ ꓮ ꓠꓱ ꓗꓪ ꓟ ꓓ-ꓠꓲ-ꓡꓲ ꓦꓬꓼ ꓠꓬꓲ ꓗꓪˍ ꓟꓲ 21 ꓠꓬꓲ ꓗꓽ ꓔ ꓢꓲ ꓠꓲ ꓒꓬꓱꓼ ꓡꓳ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓢ-ꓓꓯ ꓬꓲ ꓫꓱꓹ ꓠꓽ ꓪꓴ-ꓢ ꓔꓯ ꓪꓽ ꓘꓴ ꓝꓲ ꓠꓲꓹ ꓟꓽ ꓫꓵ꓾ ꓪꓴ-ꓢ ꓔꓯ ꓟꓴꓽ ꓖꓪꓽ ꓖꓪ ꓫꓱꓸ ꓖꓶ ꓝꓲ ꓠꓲꓹ ꓟꓽ ꓫꓵ꓾ ꓪꓴ-ꓢ ꓐꓰ ꓙꓻ ꓡꓯꓽ ꓘꓳˍ ꓟ ꓗꓪ ꓢꓲ ꓒꓽ ꓦꓬꓼ ꓠꓬꓲ ꓗꓪ ꓪꓴ-ꓢ ꓟꓸ ꓟꓲ ꓠ ꓠꓹ ꓠꓹ ꓟ ꓗꓪ ꓢꓯꓼ ꓐꓽ ꓡꓰ ꓝꓲ꓾ ꓬꓲ ꓫꓵꓽ ꓬꓲ ꓙꓵꓽ ꓡꓰ ꓕꓱ ꓡꓱ ꓘꓶꓻ ꓡꓶꓽ ꓡꓰ ꓢꓲ ꓝꓲ ꓪꓴꓸ ꓗꓪ ꓝꓸ ꓡꓰ ꓟꓽ ꓝꓸ ꓡꓰ ꓠꓹ ꓟ ꓐꓱ ꓮꓽ ꓟꓬꓹ ꓚꓱꓹ ꓗꓪ ꓐꓰ ꓠꓬꓲꓸ ꓟꓲ ꓣꓳꓽ ꓔꓯˍ ꓟꓲ ꓕꓱ ꓡꓱ ꓘꓶꓻ ꓡꓶꓽ ꓥ꓿ ꓖꓳ ꓡꓱ ꓥ ꓟ ꓑꓶꓸ ꓓꓴ ꓮ ꓡꓲ ꓥ ꓡꓰ ꓥ ꓥꓪ ꓪꓴ-ꓢ ꓐꓰ ꓝꓸ ꓡꓯꓽ ꓘꓳˍ ꓟ ꓗꓪ ꓠꓬ ꓟꓽ ꓝꓸ ꓟꓽ ꓓ꓿ ꓮ ꓡꓲ ꓥ ꓡꓰ ꓠꓲ ꓝꓸ ꓠꓽ ꓠ ꓔ ꓥ꓾ ꓙꓻ ꓡꓯꓽ ꓘꓳ ꓠ ꓔ ꓥ꓾ ꓬꓲ ꓟꓸ ꓟꓲ ꓠ ꓠꓹ ꓔ ꓥ꓾ ꓬꓲ ꓔꓯ ꓫꓱꓸ ꓖꓶ ꓠ ꓔ ꓥ꓾ ꓬꓲ ꓔꓯ ꓪꓽ ꓘꓴ ꓠ ꓔ ꓥ꓾ ꓮ ꓡꓲ ꓥ ꓟꓲ ꓕꓱ ꓟ ꓔꓯ ꓠꓽ ꓠꓲ ꓞꓲꓽ ꓬꓲ ꓝꓲ ꓟꓽ ꓓ ꓐꓯˍ ꓟ ꓣꓳ ꓥ ꓟꓲ ꓜꓶꓸ ꓜꓶꓸ ꓓꓵꓽ ꓙꓽ ꓢꓲ ꓪꓴ-ꓢ ꓔꓯˍ ꓟꓲ ꓪꓽ ꓘꓴ ꓢꓲ ꓟꓽ ꓥ ꓠꓬ ꓢ-ꓓꓯ ꓔꓯ ꓣꓳ ꓗꓪ ꓐꓰ ꓧꓪꓸ ꓡꓰ ꓟꓽ ꓓ꓿ ꓖꓳ ꓠꓬ ꓮꓽ ꓠꓱ ꓗꓪ ꓟ ꓓ-ꓠꓲ-ꓡꓲ ꓡꓰ ꓐꓰ ꓪꓴ-ꓢ ꓔꓯ ꓦ ꓡꓱ ꓐꓳ ꓫꓵꓽ ꓮꓽ ꓗꓪ ꓡꓰ ꓟꓽ ꓙꓳ꓿ ꓖꓳ ꓡꓱ ꓥ ꓟꓲ ꓬꓲ ꓪꓽ ꓘꓴ ꓘꓶꓽ ꓔꓯˍ ꓟꓲ 21 ꓠꓬꓲ ꓗꓽ ꓔ ꓐꓷ꓿ ꓖꓳ ꓡꓱ ꓥ ꓟ ꓑꓶꓸ ꓓꓴ ꓠꓬꓲ ꓟꓲ ꓣꓳ ꓔꓯ ꓥ ꓟꓲ ꓕꓱ ꓡꓱ ꓢ-ꓓꓯ ꓠꓬ ꓪꓴ-ꓢ ꓐꓰ ꓝꓸ ꓡꓯꓽ ꓘꓳˍ ꓟ ꓪꓽ ꓘꓴ ꓘꓶꓽ ꓔꓯ ꓒꓳꓹ ꓖꓶˍ ꓟ ꓗꓪ ꓬꓲ ꓫꓵꓹ ꓙꓲ ꓗꓪˍ ꓟꓲ ꓗꓽ ꓔ ꓢꓴ ꓥ꓿ ꓪꓴ-ꓢ ꓐꓰ ꓣꓳ ꓔꓯ ꓗꓷꓹ ꓶ ꓡꓰ ꓝꓸ꓾ ꓠꓲꓹ ꓟ ꓙꓬ ꓡꓰ ꓝꓸ꓾ ꓮ ꓡꓲ ꓘꓴ ꓠꓲꓹ ꓮꓸ ꓫꓵꓹ ꓟꓽ ꓒꓬꓱꓼ ꓡ ꓒꓯꓹ ꓪꓴ-ꓢ ꓔꓯ ꓦ ꓡꓱˍ ꓟ ꓖꓶ ꓮꓽ ꓔꓳ ꓔꓲ ꓐꓷ꓾ ꓢꓲ ꓟꓶ ꓓꓴꓽ ꓖꓸ ꓜꓴ ꓑꓵꓽ ꓔꓯ ꓦ ꓡꓱˍ ꓪ ꓡꓰ ꓔꓲ ꓐꓷ꓾ ꓮꓸ ꓫꓵꓹ ꓡꓰ ꓕꓲ ꓫꓵꓽ ꓮꓽ ꓓꓰꓽ ꓥ ꓐꓷ꓾ ꓠꓲꓹ ꓟ ꓕꓱ ꓡꓱ ꓙꓬ ꓡꓰ ꓝꓲ ꓡ꓿ ꓖꓳ ꓡꓱ ꓥ ꓟ ꓑꓶꓸ ꓓꓴ ꓕꓱ ꓟ ꓠꓬ ꓢ-ꓓꓯ ꓛꓳꓽ ꓬꓰ ꓗꓪ ꓐꓰ ꓥ ꓪ꓿ ꓪꓴ-ꓢ ꓐꓰ ꓣꓳ ꓠꓬꓲꓽ ꓗꓳ ꓚꓸ ꓗꓪ ꓗꓷꓹ ꓶ ꓡꓰ ꓝꓲ ꓢꓴ ꓠꓬ ꓢ-ꓓꓯ ꓥ ꓐꓯ ꓠꓴ ꓟ ꓪꓽ ꓟ ꓡꓲ ꓘꓶꓽ꓿ ꓬꓲ ꓟꓶ ꓕꓲ ꓘꓶꓽ ꓥꓪꓽ ꓘꓶꓽ ꓕꓲ ꓘꓶꓽ ꓢ-ꓓꓯ ꓬꓲ ꓫꓱꓹ ꓠꓬ ꓮ ꓡꓲ ꓗꓹ ꓐꓷ ꓥ ꓐꓯ ꓔ ꓠꓽ ꓠꓲ ꓢꓯꓼ ꓟ ꓠꓲꓹ ꓟ꓾ ꓘꓶꓽ ꓘꓹ ꓟ ꓠꓲꓹ ꓟ꓾ ꓟꓬꓱ ꓓꓳꓽ ꓧꓪ ꓟ ꓠꓲꓹ ꓟ ꓕꓱ ꓡꓱ ꓫꓵꓽ ꓬꓲ ꓠꓯꓸꓼ ꓗꓪ ꓐꓲ ꓞꓹ ꓫꓵꓽ ꓥ ꓐꓷ꓿ ꓮ ꓡꓲꓳ ꓐꓯ ꓠꓬ ꓬꓲ-ꓢ-ꓬ ꯊꓳꓼ ꓶ 14 ꓕꓱ 12 ꓝꓲꓸ 15 ꓝꓲꓸ ꓗꓪ ꓡꓳꓸ ꓠꓬꓹ ꓕꓯ ꓥꓪ ꓠꓽ ꓟꓴꓽ ꓗꓪ ꓗꓪ ꓓꓯ ꓙꓰˍ ꓥꓳ ꓕꓲ ꓘꓶꓽ꓿ ꓥꓪ ꓙꓵꓽ ꓠꓬꓲꓸ ꓕꓲ ꓔꓯ ꓠꓬ ꓪꓴ-ꓢ ꓗꓴ ꓜꓽ ꓕꓯꓽ ꓢꓲ ꓗꓪ ꓬꓲˍ ꓥꓳ꓿ ꓠꓬꓲꓽ ꓘꓶꓽ꓿ ꓥꓪ ꓠꓬ ꓖꓴ ꓪꓴꓸ ꓑꓶꓸ ꓗꓪ ꓪꓽ ꓚꓲ ꓗꓪ ꓠꓬꓲꓸ ꓠꓸ ꓥꓳ꓿ ꓢ ꓘꓶꓽ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓙꓰˍ ꓥꓳ꓿ ꓡꓲ ꓘꓶꓽ꓿ ꓥꓪ ꓔꓯ ꓠꓬ ꓟꓴ ꓡꓳꓹ ꓬꓰ ꓢꓴˍ ꓐꓰ ꓔꓱꓺ ꓪꓴꓸ ꓗꓷ ꓡꓰ ꓝꓲˍ ꓥꓳ ꓐꓯˍ ꓟ ꓢ-ꓓꓯ ꓕꓱ ꓡꓱ ꓘꓶꓽ ꓘꓹ ꓟ ꓑꓶꓸ ꓓꓴ ꓬꓲ ꓔꓯ ꓢ-ꓓꓯ ꓒꓬꓱꓼ ꓡ ꓝꓲˍ ꓟ ꓕꓱ ꓟ ꓪꓴꓸ ꓠꓬꓲ ꓥ꓿ ꓘꓶꓽ ꓘꓹ ꓟ ꓢꓯꓸˍ ꓟ ꓞꓳ ꓔꓯ ꓟꓳꓻ ꓟꓽ ꓟꓵˍ ꓟ ꓠꓬ ꓘꓶꓽ ꓘꓹ ꓟ ꓥꓳ꓿ ꓕꓱ ꓟ ꓮꓸ ꓫꓵ ꓮꓸ ꓫꓵ ꓢꓷꓸ ꓕꓲ ꓣꓳ ꓟ ꓮꓸ ꓫꓵ ꓟꓽ ꓥ ꓡꓯ꓾ ꓕꓲ ꓣꓳ ꓟ ꓠꓽ ꓮꓸ ꓫꓵ ꓟꓽ ꓓ ꓡꓯ꓿ ꓬꓲ ꓮꓽ ꓔꓳ ꓔꓲ ꓥꓳ ꓡꓯ ꓐꓯˍ ꓟ ꓞꓳ ꓔꓯ ꓕꓱ ꓡꓱ ꓞꓳ ꓔꓯ ꓠꓬꓲꓸ ꓜꓲˍ ꓟ ꓞꓳ ꓔꓯ ꓟꓳꓻ ꓟꓽ ꓟꓵˍ ꓟ ꓕꓲ ꓕꓲ ꓟ ꓞꓳ ꓫꓸ ꓞꓳ ꓐꓲ ꓡꓰ ꓥ꓿ ꓕꓲ ꓟ ꓮꓸ ꓫꓵ ꓡꓰ ꓔꓳ ꓔꓲ ꓥꓳ ꓠꓬꓹ ꓡꓰ ꓟꓲ ꓠꓯ ꓠꓬꓹ ꓡꓰ ꓮꓸ ꓫꓵ ꓬꓲ ꓙꓲ ꓖꓴ ꓟꓽ ꓙꓳˍ ꓐꓯ ꓠꓯ ꓞꓳ ꓔꓯ ꓕꓱ ꓡꓱ ꓮꓸ ꓫꓵ ꓡꓰ ꓣꓱꓽ ꓬꓯꓼ ꓖꓴ ꓟꓽ ꓙꓳˍ ꓪ ꓡꓰ ꓐꓰ ꓞꓳ ꓔꓯ ꓕꓱ ꓡꓱ ꓗꓹ ꓟ ꓠꓬ ꓚꓲ ꓛꓬ ꓠꓬ ꓮꓽ ꓘꓶꓸ ꓓꓻˍ ꓟ ꓡꓰ ꓐꓰ ꓓꓴꓽ ꓙ ꓗꓪ ꓠꓲ ꓞꓳ ꓔꓯ ꓕꓱ ꓡꓱ ꓠꓬꓲꓸ ꓜꓲ ꓐ ꓡ ꓥꓳ꓿ ꓖꓳ ꓡꓱ ꓥ ꓟ ꓑꓶꓸ ꓓꓴ ꓟ ꓠꓬ ꓢ-ꓓꓯ ꓫꓱ ꓘꓶꓽ ꓘꓹ ꓠꓲꓹ ꓘꓹ ꓫꓱ ꓥ ꓪ꓿ ꓘꓶꓽ ꓘꓹ ꓠꓲꓹ ꓘꓹ ꓫꓱ ꓙꓳˍ ꓕ ꓑꓳꓸ ꓠꓬ ꓪꓴ-ꓢ ꓤ ꓠꓱ ꓒꓬꓱꓼ ꓡ ꓟꓽ ꓓ꓿ ꓬ-ꓗꓴ 4 ꓕꓱ 6 ꓝꓲꓸ ꓗꓪ ꓡꓳꓸ ꓠꓬ ꓕꓯ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓬꓲ ꓙ ꓣꓳꓽ ꓢꓴ ꓔꓯ ꓠꓽ ꓬꓲ ꓤ ꓠꓱ ꓒꓬꓱꓼ ꓡ ꓠꓹ ꓟ ꓔꓲ ꓛꓵꓽ ꓔꓴ ꓩꓴ ꓡ ꓥꓳ ꓙꓳ꓿ ꓓꓻ ꓢꓴ ꓔꓯ ꓠꓬ ꓫꓸ ꓔꓳ ꓡꓰ ꓝꓲˍ ꓥꓳ꓿ ꓟꓽ ꓓ ꓐꓰ ꓓꓵꓽ ꓙꓽ ꓢꓴ ꓔꓯ ꓠꓬ ꓠꓲ ꓪꓴ-ꓢ ꓡꓰ ꓛꓵꓽ ꓔꓴ ꓩꓴ ꓥ꓿ ꓝꓲ ꓫꓬ ꓢꓴˍ ꓐꓰ ꓒ-ꓡꓲ-ꓢꓲ ꓪꓽ ꓘꓴˍ ꓟ ꓔꓯ ꓥꓳ ꓬꓰ-ꓢꓴ ꓡꓰ ꓟꓸ ꓖꓶ ꓡ ꓕꓯ ꓝꓲ ꓫꓬ ꓢꓴ ꓟ ꓠꓬ ꓙꓳˍ ꓪꓽ ꓘꓴ ꓦꓲ ꓟ ꓬꓲ ꓗꓴ ꓗꓪ ꓔꓬ ꓢꓲ ꓠꓲ ꓬꓲ ꓞꓶꓽ ꓥꓶ ꓕꓲ ꓫꓵꓻ ꓠꓬ ꓐꓲ ꓡꓰ ꓞꓯꓼ ꓡꓱ ꓘꓴ ꓠꓬ ꓙꓳ꓿ ꓝꓴꓲ ꓙꓳ ꓢꓴ ꓥꓪ ꓔꓯ ꓫꓱꓸ ꓤ ꓙꓽ ꓡꓯ꓾ ꓮ ꓡꓲ ꓟꓽ ꓬꓰ ꓪ ꓐꓯ ꓠꓴ ꓪ ꓕꓱ ꓡꓱ ꓮ ꓡꓲ ꓘꓴ ꓠꓬꓹ ꓣꓳ ꓦꓴ ꓟ ꓕꓲ ꓣꓳ ꓕꓯ ꓗꓪ ꓒ-ꓡꓲ-ꓢꓲ ꓠꓽ ꓠꓲ ꓔꓲ ꓗꓪ ꓕꓲ ꓡꓰ ꓛꓶ ꓠꓬ ꓢꓲ ꓠꓲ ꓪꓴ-ꓢ ꓥꓪ ꓠꓽ ꓠꓲ ꓕꓲ ꓠꓽ ꓟ ꓗꓪ ꓜꓽ ꓓꓴ ꓟ ꓠꓬꓲꓽ ꓠꓬꓲ ꓚꓲꓸ ꓔ ꓥ꓾ ꓞꓲ ꓐꓱ ꓕꓲ ꓐꓱ ꓗꓽ ꓗꓽ ꓔꓲꓸ ꓥ꓾ ꓫꓸ ꓢꓴ ꓔꓯ ꓖꓶ ꓜꓶꓸ ꓜꓶꓸ ꓬꓰ ꓙ ꓥ꓿ ꓥꓪ ꓠꓽ ꓠꓲ ꓖꓶ ꓠꓴ ꓔꓯ ꓕꓱ ꓡꓱ ꓬꓰ ꓙ ꓪ ꓠꓬꓲ ꓠꓴ ꓔꓯ ꓫꓸ ꓟꓳ ꓐꓯ ꓠꓴ ꓪ ꓪꓽ ꓙ ꓪ ꓘꓴ ꓠꓬ ꓣꓳ ꓪ ꓔꓯ ꓬꓰ-ꓢꓴ ꓠꓲ ꓖꓳ ꓚꓴ ꓠꓬꓲ ꓠꓹ ꓠꓬꓲ ꓢꓲ ꓠꓲ ꓬꓲ ꓧꓶꓽ ꓟ ꓢꓪꓸ ꓪꓴ ꓡ ꓕꓽ ꓠꓬꓲꓸ ꓟꓲ ꓪꓽ ꓘꓴ ꓢꓴ ꓗꓳꓸ ꓡꓳ ꓗꓪ ꓠꓬ ꓒ-ꓡꓲ-ꓢꓲ ꓒ ꓕꓯꓽ ꓢꓲ ꓗꓪ ꓠꓬ ꓚꓬꓴ ꓬꓲ ꓗꓴ ꓝꓲꓸ ꓫꓬ ꓢꓴ ꓟ ꓓꓯ ꓬꓰ ꓪ꓾ ꓬꓲ ꓧꓶꓽ ꓟ ꓠꓲ ꓓꓯ ꓬꓰ ꓪ ꓐꓯ ꓠꓴ ꓟ ꓕꓱ ꓡꓱ ꓙꓵꓻ ꓫꓬ ꓟ ꓚ ꓟꓶ ꓐꓰ ꓬꓰ-ꓢꓴ ꓡꓰ ꓕꓱ ꓡꓱ ꓐꓯˍ꓿ ꓖꓳ ꓡꓱ ꓥ ꓟ ꓑꓶꓸ ꓓꓴ ꓢꓯꓼ ꓟ ꓠꓲꓹ ꓟ꓾ ꓟꓲ ꓓꓳꓽ ꓧꓪ ꓟ ꓠꓲꓹ ꓟ꓾ ꓢꓴ ꓔꓯ ꓠꓬꓲꓸ ꓜꓲˍ ꓟ ꓠꓲꓹ ꓟ ꓕꓱ ꓟ ꓠꓽ ꓠꓲ ꓪꓴ-ꓢ ꓗꓪ ꓐꓰ ꓡꓻ ꓟꓽ ꓥ꓿ ꓢ-ꓓꓯ ꓗꓪ ꓐꓰ ꓡꓻ ꓫꓵꓽ ꓥ꓿ ꓘꓶꓽ ꓘꓹ ꓠꓲꓹ ꓘꓹ ꓟ ꓢꓯꓼ ꓟ ꓠꓲꓹ ꓟ ꓢꓴ ꓔꓯ ꓟꓽ ꓒꓵꓽˍ ꓟ ꓮꓽ ꓙꓵ ꓡꓱꓸꓼ ꓠꓬ ꓢ-ꓓꓯ ꓗꓪ ꓐꓰ ꓡꓻ꓿ ꓬꓰ-ꓢꓴ ꓠꓬ ꓪꓴ-ꓢ ꓥꓳ꓾ ꓚꓰꓼ ꓢꓴ ꓥꓳ꓾ ꓚꓰꓼ ꓢꓴ ꓥ ꓥ ꓟꓲ ꓬꓰ-ꓢꓴ ꓛꓳꓽ ꓒꓯꓹ ꓞꓲ ꓠꓬꓲꓽ ꓣꓳ ꓟ ꓛꓲ ꓒꓯꓹ ꓞꓲꓽ ꓖꓶˍ ꓥ꓿ ꓛꓲ ꓒꓯꓹ ꓞꓲꓽˍ ꓟ ꓗꓪ ꓛꓲ ꓕꓽ ꓠꓽ ꓠꓲ ꓪꓴꓸ ꓟ ꓠꓽ ꓠꓲ ꓮꓸ ꓓꓲꓽ ꓵ ꓓꓰ ꓡꓰˍ ꓟ ꓟꓲꓽ ꓐꓬꓱꓽ ꓘꓶꓽ ꓕꓲ ꓟ ꓥꓳ꓿ ꓖꓳ ꓡꓱ ꓥ ꓟꓲ ꓬꓰ-ꓢꓴ ꓠꓬ ꓬꓲ ꓡꓰ ꓚꓰꓼ ꓔ ꓟ ꓬꓲ ꓞꓳ ꓤ ꓔꓯ ꓛꓲ ꓒꓯꓹ ꓞꓲꓽ ꓖꓶ ꓢꓲ ꓞꓲ ꓓꓳ ꓡꓰ ꓕꓯ ꓠꓴ ꓪꓽ ꓥ ꓟꓲ ꓠꓲꓹ ꓟꓲ ꓠꓯ ꓗꓪ ꓢꓯꓸ ꓔꓯ ꓠꓲꓹ ꓟ ꓵ ꓵ ꓡꓰ ꓕꓱ ꓡꓱ ꓬꓰ ꓟ ꓥ ꓐꓰ ꓬꓰ-ꓢꓴ ꓠꓲ ꓟꓽ ꓟꓲ ꓠ ꓔꓯ ꓐꓬꓱꓽ ꓗꓪ ꓐꓰ ꓟꓸ ꓦꓲ ꓓꓴ ꓟ ꓥ ꓪ꓿ ꓖꓳ ꓠꓬꓲ ꓪꓴ-ꓢ ꓤ ꓠꓱ ꓐꓴ ꓠꓯꓸꓼ ꓗꓪ ꓘꓶꓽ ꓘꓹ ꓠꓲꓹ ꓘꓹ ꓫꓱ ꓙꓳ ꓡ ꓕꓯ ꓪꓴꓸ ꓟ ꓠꓲ ꓢ-ꓓꓯ ꓟ ꓠꓲ ꓟꓲꓽ ꓦꓲ ꓩꓴꓽ ꓠꓲꓹ ꓩꓴꓽ ꓕꓴ ꓩꓴ ꓡ ꓢꓲ ꓠꓲ ꓘꓶꓽ ꓘꓹ ꓘꓶꓽ ꓘꓹ ꓐꓯ ꓢꓲ ꓕꓴ ꓩꓴ ꓡ ꓟ ꓡꓰ ꓐꓰ ꓮꓽ ꓠꓱ ꓪ ꓔꓲ ꓩꓴ ꓡꓰ ꓔꓯ ꓕꓲ ꓬꓰ ꓐꓰ ꓢꓲ ꓓꓳ ꓢꓴ ꓟꓲꓽ ꓙꓬ ꓗꓪ ꓕꓴ ꓩꓴ ꓡ ꓢꓲ ꓠꓲ ꓕꓲ ꓔꓲ ꓕꓲ ꓩꓴꓽ ꓩꓴ ꓡ ꓔ ꓮꓽ ꓠ ꓩꓴ ꓡꓰ ꓪ ꓔꓲ ꓢꓯꓼ ꓠꓽ ꓟꓽ ꓥ ꓟ ꓢꓲ ꓬꓲ ꓢꓯꓼ ꓥ ꓟ ꓐꓯ ꓓꓴ ꓟ ꓕꓱ ꓡꓱ ꓐꓯ ꓡ ꓕꓽ ꓟꓴꓽ ꓗꓪ ꓞꓲ ꓢꓴ ꓔꓶꓽ ꓡ ꓢꓲ ꓠꓲ ꓐꓽ ꓚ ꓕꓲ ꓔꓶ ꓫꓱꓽ ꓪꓴ ꓡ ꓕꓽ ꓩꓴ ꓡꓰ ꓔꓯ ꓦꓴ ꓜꓽ ꓢꓲ ꓫꓵꓽ ꓪꓴ ꓡꓯ꓿ ꓪꓴꓸ ꓠꓬꓲ ꓘꓶꓽ ꓘꓹ ꓟ ꓑ ꓓꓳ ꓡ ꓠꓬ ꓢꓯꓼ ꓟ ꓠꓲꓹ ꓟ ꓓꓻ ꓟ ꓠꓲꓹ ꓟ ꓟꓲ ꓓꓳꓽ ꓧꓪ ꓟ ꓠꓲꓹ ꓟ ꓕꓱ ꓡꓱ ꓑ ꓙꓳ ꓡ ꓥꓳ ꓐꓯ ꓠꓬ ꓢ-ꓓꓯ ꓗꓪ ꓐꓰ ꓡꓻ ꓫꓵꓽ ꓥ ꓐꓰ ꓙꓳ꓿ ꓚꓵ ꓔ ꓢꓲ ꓕꓱ ꓟ ꓔꓯ ꓥꓪ ꓟꓽ ꓠꓵ ꓐꓯ ꓠꓴ ꓟ ꓣꓳ ꓕꓱ ꓡꓱ ꓧꓪꓸ ꓛꓲ ꓠ ꓔ ꓐꓷ꓿ ꓖꓳ ꓠꓬꓲ ꓢ-ꓓꓯ ꓬꓲ ꓫꓱꓹ ꓕꓱ ꓟ ꓠꓯꓸꓼ ꓗꓪ ꓡꓳꓸ ꓠꓬ ꓕꓯ ꓡ ꓞꓳ ꓔꓯ ꓐꓬ ꓡꓰ ꓝꓲ ꓠꓹ ꓟ ꓫꓱꓹ ꓡ ꓞꓳ ꓐꓰ ꓮ ꓕꓯꓹ ꓓꓳ ꓙꓰ ꓠꓲꓹ ꓟꓽ ꓫꓵ ꓡ ꓞꓳ ꓬꓲ ꓘꓴꓽ ꓗꓪ ꓕꓲ ꓔꓬ ꓠꓲꓹ ꓫꓵˍ ꓟ ꓬꓲ ꓫꓱꓹ ꓡ ꓞꓳ ꓔꓯ ꓟꓸ ꓒꓬꓽ ꓟ ꓬꓲ ꓫꓱꓹ ꓡ ꓞꓳ ꓐꓰ ꓪꓴ-ꓢ ꓠꓬꓲꓽ ꓗꓳ ꓚ ꓗꓪ ꓐꓶꓽ ꓡꓰ ꓠꓹ ꓟ ꓐꓱ ꓬꓲ ꓙ ꓖꓴ ꓫꓬꓹ ꓢꓴ ꓬꓲ ꓫꓱꓹ ꓘꓶꓽ ꓘꓹ ꓠꓲꓹ ꓘꓹ ꓟ ꓫꓱꓹ ꓕꓱ ꓠꓬꓲ ꓫꓵꓽ ꓥ ꓟꓶ ꓠꓲ ꓢ-ꓓꓯ ꓫꓱꓹ ꓔꓯ ꓬꓲ ꓜꓲꓼ ꓐꓰ ꓚꓵ ꓔ ꓢꓲ ꓕꓱ ꓡꓱ ꓫꓵꓽ ꓣꓳ ꓚꓲ ꓛꓬ ꓬꓲ ꓫꓱꓽ ꓠꓯꓸꓼ ꓗꓪ ꓟꓽ ꓓꓵꓽ ꓡ ꓠꓹ ꓟ ꓧꓪꓸ ꓛꓲ ꓡꓯ ꓐꓰ ꓢꓯꓼ ꓖꓶ ꓙ ꓡꓯꓽ ꓘꓳˍ ꓟ ꓟꓸ ꓟꓲ ꓕꓱ ꓗꓪ ꓥ ꓪ꓿ ꓟꓸ ꓟꓲ ꓐꓰ ꓪꓴꓽ ꓪꓽ ꓘꓴ ꓢꓯꓼ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓢ-ꓓꓯ ꓬꓲ ꓫꓱꓹ ꓕꓱ ꓟ ꓠꓬ ꓡ ꓞꓳ ꓔꓯ ꓙꓲˍ ꓟ ꓕꓲ ꓘꓶꓻ ꓡꓰ ꓟꓽ ꓙꓳ꓿ ꓮꓽ ꓙꓵ ꓡꓱꓸ ꓠꓬ ꓐꓹ ꓐ ꓠꓴ ꓔꓯ ꓐꓰ ꓗꓷ ꓶ ꓡꓰ ꓠꓹ ꓟ ꓟꓲ ꓠꓯ ꓡ ꓞꓳ ꓔꓯ ꓐꓬ ꓡꓰ ꓠꓹ ꓟ ꓚꓴꓽ ꓬꓲꓹ ꓓꓶꓽ ꓚꓱꓹˍ ꓡꓰ ꓥ ꓐꓷ꓿ ꓖꓳ ꓡꓱ ꓠꓬꓲ ꓢ-ꓓꓯ ꓫꓱꓹ ꓔꓯ ꓥ ꓠꓴꓽ ꓬꓲ ꓜꓲ ꓐꓰ ꓧꓪꓸ ꓛꓲꓽ ꓢꓲ ꓠꓬꓲ ꓥꓪ ꓠꓴꓽ ꓧꓪꓸ ꓛꓲꓽ ꓙ ꓟꓳ ꓗꓴꓸ ꓢꓲ ꓠꓬꓲ ꓠꓴ ꓫꓱꓹ ꓗꓸ ꓠꓯꓸ ꓕꓲ ꓖꓼ ꓬꓲ ꓐ ꓡ ꓠꓹ ꓟ ꓠꓴ ꓠꓲꓽ ꓬꓲꓻ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿